ꓐꓴ ꓡꓯ꓾ ꓔ ꓐꓴ ꓡꓯ꓾ ꓔ ꓐꓴ ꓡꓯ꓿ ꓮ ꓛꓳ ꓬꓲ ꓪ꓿ ꓔꓲ ꓑ ꓕꓲ ꓛꓳ ꓬꓰ ꓖꓰ ꓖꓰ ꓟ ꓖꓶ꓿ ꓮ ꓫꓵ ꓗꓹ ꓟ ꓢꓲ ꓣꓳ꓿ ꓮ ꓐꓶ ꓖꓳ ꓤ ꓙ ꓓꓰ ꓔꓴ ꓠꓬ ꓐꓳ꓿ ꓔꓴ ꓗꓪ ꓐꓹ ꓐ ꓪꓯ ꓠꓬꓲ ꓢꓶ ꓐꓯ ꓗꓷ ꓟ ꓟꓳ꓿ ꓮ ꓡꓳ ꓡꓰ ꓙ ꓟꓲ ꓠꓷ ꓟ ꓟꓳ ꓡꓰ ꓟ ꓙ ꓟ ꓠ꓿ ꓕꓱ ꓠꓬꓲ ꓢꓶ ꓛ ꓠꓴ ꓡꓰ ꓢꓲ ꓟ ꓥ ꓐꓯ ꓠꓬꓲ ꓢꓶ ꓛ ꓠꓴ ꓑ ꓪ ꓠꓬꓲ ꓦ ꓥꓪ ꓞꓲ ꓟ ꓢꓲ ꓠꓲ ꓕꓱ ꓗꓹ ꓡꓳ ꓞꓲ ꓡꓲ ꓔ꓿ ꓠꓴ ꓔꓯ ꓕꓯ ꓖꓰ ꓟ ꓓꓰ ꓥ꓿ ꓮ ꓐ ꓠꓴ ꓮ ꓐ ꓠꓲ ꓠꓴ ꓪꓯ ꓥꓳ꓿ ꓮ ꓐ ꓔꓯ ꓠꓴ ꓟ ꓫꓸ ꓜꓳ ꓫꓵ ꓕꓲ ꓠꓬꓲ ꓕꓲ ꓠꓬꓲ ꓠꓴ ꓖꓰ ꓟ ꓓꓰ ꓟꓶ ꓘꓶ ꓠꓲ ꓠꓲ ꓖꓰ ꓟ ꓓꓰ ꓮ ꓡꓲ ꓘꓶ ꓫꓵ꓿ ꓮ ꓐ ꓥ ꓡ ꓟꓲ ꓠꓴ ꓧꓪ ꓟ ꓠꓯ ꓟ ꓥ꓿ ꓮ ꓬꓲ ꓮ ꓐ ꓠꓲ ꓕꓲ ꓑ ꓕꓲ ꓑ ꓠꓲ ꓟ ꓧꓪ ꓬꓲ ꓔꓬ ꓐꓯ ꓕꓽ ꓕꓲ ꓑ ꓜꓲ ꓡ ꓥꓳ ꓡ ꓥꓳ꓿ ꓕꓲ ꓑ ꓜꓲ ꓠꓲ ꓟ ꓧꓪ ꓬꓲ ꓕꓽ ꓡ ꓠꓲ꓿ ꓮ ꓬꓲ ꓥ ꓜꓽ ꓠꓴ ꓔꓴ ꓐꓯ ꓔꓴ ꓡꓰ ꓟ ꓥ ꓥ ꓬꓲ ꓢꓲ ꓡꓲ ꓟꓶ ꓕꓱ ꓪ ꓬꓰ ꓟ ꓥ ꓠꓴ ꓟꓶ ꓕꓱ ꓠꓽ ꓟ ꓔꓴ ꓡ ꓠꓬꓲ ꓥ꓿ ꓮ ꓬꓲ ꓥ ꓜꓽ ꓥ ꓜꓽ ꓓꓰ ꓖꓶ ꓠꓴ ꓔꓯ ꓗꓹ ꓠꓬꓲ ꓐꓰ ꓖꓶ ꓐꓰ ꓧꓪ ꓟ ꓙꓳ ꓗꓷ꓿ ꓮ ꓡꓲ ꓕꓲ ꓗꓷ ꓡ ꓪ꓿ ꓮ ꓐ ꓠꓲ ꓧꓪ ꓚ ꓠꓬ ꓧꓪ ꓡꓰ ꓠꓴ ꓮ ꓡꓲ ꓗꓷ ꓡꓳ ꓫꓵ꓿ ꓮ ꓫꓵ ꓟ ꓢꓲ ꓐꓳ꓿ ꓮ ꓟꓶ ꓠꓽ ꓔꓲ ꓟ ꓬꓲ ꓟ ꓠꓲ ꓒꓴ ꓧꓪ ꓠꓬꓲ ꓢ ꓐꓳ꓿ ꓮ ꓟꓶ ꓘꓰ ꓠꓽ ꓬꓲ ꓘꓰ ꓢ꓿ ꓮ ꓡꓲ ꓗꓷ ꓠꓴ ꓡꓲ ꓖꓰ ꓟ ꓠꓲ ꓧꓪ ꓡ ꓡꓳ ꓮ ꓡꓲ ꓥ ꓜꓽ ꓮ ꓡꓲ ꓕꓴ ꓟ ꓡꓱ ꓔꓯ ꓡꓯ ꓗꓷ ꓖꓰ ꓟ ꓠꓬꓲ ꓕꓴ ꓟ ꓔꓴ ꓟ ꓠꓬꓲ ꓫꓵ ꓫꓵ꓿ ꓮ ꓬꓲ ꓮ ꓡꓲ ꓗꓷ ꓪ꓿ ꓮ ꓡ ꓤ ꓠꓬꓲ ꓟ ꓔꓯ ꓘꓶꓽ ꓤ ꓟ ꓤ ꓡꓰ ꓟ ꓥ ꓕꓱ ꓓꓵꓽ ꓟ ꓓꓴ ꓓꓴ ꓒꓴ ꓧꓳ ꓐꓳ ꓐꓯ ꓥ ꓡ꓿ ꓮ ꓬꓲ ꓟ ꓚꓲ ꓟ ꓥ ꓓꓻ ꓡ ꓟ ꓡꓯꓼ ꓫꓵ ꓛꓳ ꓡ ꓠꓲ ꓠꓴ ꓒ ꓓꓯ ꓐꓯ ꓓ ꓟ ꓥ꓿ ꓮ ꓠꓬꓲ ꓡ ꓬꓰ ꓟ ꓥ꓾ ꓠꓴ ꓒ ꓓꓯ ꓐꓯ ꓓ ꓟ ꓥ꓿ 都是我爱你，还是心疼？嘿，宝贝儿，你听好了吗？其实我接近你的目的很单纯，想为什么的时候，那么我就邀请你过来看看我到底装的是。 ꓧꓳ ꓩꓴ ꓬꓰ ꓠꓲ ꓖ ꓞꓹ ꓦꓲ ꓘꓪ ꓓꓶ꓿ ꓠꓴ ꓔꓯ ꓡ ꓠꓴ ꓡ ꓬꓰ ꓥ ꓔꓯ ꓥ ꓟ ꓓꓯ ꓠꓲ꓿ ꓐꓯ ꓥ ꓡꓯ ꓥ ꓮ ꓙ ꓡꓯ ꓥ꓿ ꓐꓯ ꓐꓯ ꓐꓯ꓿ ꓢꓴ ꓠꓴ ꓔꓯ ꓮ ꓘꓶ ꓔꓴ ꓙ ꓡꓳ꓿ ꓚ ꓚ ꓠꓯ ꓫꓸ ꓑꓲ ꓢꓲ ꓢꓲ ꓧꓳ ꓡꓯ꓿ ꓮ ꓡꓲ ꓒ ꓮ ꓡꓲ ꓥ ꓠꓴ ꓔꓯ ꓮ ꓘꓶ ꓟ ꓟ ꓮ ꓘꓰ ꓢ ꓡꓰ ꓐꓯ꓿ ꓦ-ꓡꓳ꓿ ꓞꓹ ꓠꓴ ꓔꓯ ꓙꓵꓻ ꓠꓲꓹ ꓫꓵˍ ꓐꓳ꓿ ꓠꓴ ꓙꓲ ꓒꓶꓽ ꓬꓲ ꓢꓲ ꓥ ꓔꓯ ꓔ ꓢ ꓚꓲ ꓥ꓿ ꓥ ꓖꓲ ꓡꓳ ꓗꓪ ꓠꓬ ꓟ ꓗꓪ ꓥ ꓟ ꓡꓰ ꓕꓱ꓿ ꓮ ꓬꓲ ꓤ ꓠꓱ ꓕꓲ ꓣꓳ ꓟ ꓐꓯ ꓤ ꓓꓰ ꓗ ꓕꓲ ꓒ ꓡ ꓓꓶ ꓖꓶ ꓠꓯ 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 ꓕꓲ ꓙꓵꓻ ꓛꓲ ꓡ ꓓꓶ ꓖꓶ ꓟ ꓔ ꓡꓰ ꓕꓲ ꓕꓲ ꓡꓰ ꓬꓲ ꓡ ꓪꓯ꓿ ꓮ ꓐ ꓔ ꓑ ꓬꓲ ꓔ ꓔꓬ꓿ ꓮ ꓐꓶ ꓥ ꓤ ꓠꓴ ꓠꓽ ꓮ ꓡꓲ ꓔꓬ ꓡꓰ ꓗꓷ ꓡ ꓪ꓿ ꓔꓴ ꓟ ꓖꓰ ꓟ ꓔꓲ ꓖꓰ ꓟ ꓔꓬ ꓓꓰ꓿ ꓳ ꓠꓴ ꓔꓯ ꓠꓽ ꓠꓬꓲ ꓟꓸ ꓖꓶ ꓟꓸ ꓟ ꓓ ꓥ꓿ ꓮ ꓘꓬ ꓐ ꓥ ꓮ ꓡꓲ ꓬꓲ ꓢꓯꓸ ꓡꓰ ꓬꓲ ꓡ ꓠꓯ ꓠꓴ ꓐꓰ ꓙꓲ ꓪꓽ ꓙꓳ꓿ ꓮ ꓐ ꓠꓲꓹ ꓟꓸ ꓓ ꓟ ꓠꓲ ꓗꓷ ꓟꓽ ꓠ ꓠꓹ ꓔ ꓐꓰ ꓠꓽ ꓮ ꓐ ꓔꓯ ꓕꓳ ꓮ ꓖꓳ ꓠꓲꓹ ꓟ ꓫꓸ ꓠꓲ꓿ ꓮ ꓐ ꓮ ꓡꓲ ꓗꓷ ꓪꓯ꓿ ꓐ ꓥ ꓟꓳꓻ ꓣꓳ ꓟ ꓮ ꓟꓶ ꓚꓳ ꓥ ꓔꓲ ꓡꓰ ꓟ ꓬꓰ ꓠꓲ ꓥ ꓔꓯ ꓬꓰ ꓗꓷ ꓡꓯ ꓥ ꓮ ꓟꓶ ꓚꓳ ꓔꓲ ꓡꓰ ꓟ ꓬꓰ ꓥ ꓟꓲ ꓓ ꓓꓴ ꓥꓳ ꓐ꓿ ꓮ ꓘꓰ ꓢ ꓠꓴ ꓔꓲ ꓗꓪ ꓡꓲ ꓛꓲ ꓠꓬ ꓥ꓿ ꓥ ꓠꓲꓹ ꓟ ꓫꓸ ꓠꓲ ꓔꓲ ꓗꓪ ꓡ ꓗꓹ ꓡꓳ ꓫꓬ ꓐꓴ꓿ ꓥ ꓪꓴꓸ ꓡꓰ ꓔꓲ ꓥꓳ꓿ ꓕꓱ ꓐꓯ ꓔꓲ ꓓꓯ ꓠꓬꓲ ꓗꓹ ꓡꓯ꓿ ꓠꓴ ꓒ ꓗꓴ ꓓꓵ ꓔꓲ ꓐꓰ ꓫꓵꓻ ꓐꓯ ꓡꓰ꓿ ꓥꓳ ꓥ ꓑꓶꓸ ꓓꓴ ꓠꓲ ꓥ ꓐ ꓗꓴ ꓓꓵ ꓔꓲ ꓐ ꓫꓬꓻ ꓪ꓿ ꓮ ꓟꓶ ꓚꓳ ꓥ ꓮ ꓐ ꓔꓯ ꓙꓲ ꓚ ꓓꓴ ꓥꓳ꓾ ꓮ ꓘꓶ ꓡꓰ ꓐꓯ ꓓ ꓓꓴ ꓥꓳ꓿ ꓠꓴ ꓖꓳ ꓠꓲꓹ ꓟ ꓓꓽ ꓫꓬ ꓥ ꓑꓶꓸ ꓓꓴ ꓠꓲ ꓖꓶ ꓥ ꓟ ꓖꓶ ꓟꓽ ꓠꓬꓲ ꓪ꓿ ꓬꓲ ꓫꓵꓸ ꓕꓲ ꓡꓰ ꓥꓳ꓿ ꓮ ꓟꓶ ꓗꓪ ꓙꓳ ꓐꓯ ꓓ ꓢꓲ ꓬꓲ ꓫꓵꓸ ꓕꓲ ꓪꓽ ꓢꓯꓼ ꓕꓴ ꓓꓴ ꓬꓲ ꓡꓯ꓿ ꓠꓲꓹ ꓢꓯꓼ ꓖꓴ ꓡ ꓥꓰ ꓮ ꓘꓶ ꓫꓸ ꓟꓴ ꓬꓲ ꓫꓵꓸ ꓕꓲ ꓪꓽ ꓢꓯꓼ ꓕꓴ ꓖꓲ ꓡꓯ ꓒꓯꓹ ꓓꓰ꓿ ꓒꓯꓹ ꓓꓰ꓿